ꓮꓽ ꓙꓵ ꓢꓲ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬ ꓟ-ꓕꓲ ꓕꓳ ꓶ 19 ꓕꓱ 3 ꓝꓲꓸ ꓗꓪ ꓐꓰ 12 ꓝꓲꓸ ꓗꓪ ꓛꓲ ꓵ ꓥꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓬꓲ ꓚꓰꓼ ꓬꓲ ꓪꓴꓸ ꓗꓪ ཚོ་ཙ ꓔꓯ ꓚꓰꓼ ꓢꓴ ꓪꓴ-ꓢ ꓡꓰ ꓞꓳ ꓑ ꓤꓯꓼ ꓐꓰ ꓤ ꓟꓶ ꓤ ꓚꓰꓼ ꓔ ꓠꓬꓲ ꓡ ꓞꓳ ꓕꓲ ꓣꓳ ꓠꓬ ꓬꓲ ꓐꓹ ꓐ ꓟꓹ ꓟ ꓔꓯ ꓦ ꓗꓷ ꓢꓲ ꓠꓬꓲ ꓬꓲ ꓤ ꓟꓶ ꓔꓯ ꓝꓱꓼ ꓡꓰˍ ꓥꓳ꓿ ꓖꓳ ꓡꓱ ꓢꓲ ꓬꓲ ꓪꓽ ꓠꓬꓲꓽ ꓣꓳ ꓠꓬ ꓕꓲ ꓧꓪꓽ ꓡꓰ ꓗꓷ ꓡꓰˍ ꓥꓳ ꓐꓰ ꓐꓳ ꓔ ꓟ ꓠꓴ ꓪꓽ ꓟꓽ ꓵ ꓠꓬꓲˍ ꓡ꓿ ꓬꓲ ꓪꓽ ꓠꓽ ꓝꓮꓲ ꓠꓬꓲꓽ ꓣꓳ ꓟꓽ ꓥ ꓕꓲ ꓧꓪꓽ ꓡꓰ ꓥꓳ꓿ ꓖꓳ ꓡꓱ ꓠꓬꓲ ꓪꓴ-ꓢ ꓡꓰ ꓝꓱꓼ ꓔ ꓟ ꓔꓯ ꓞꓳ ꓤ ꓡꓰ ꓕꓽ ꓦ ꓗꓷ ꓝꓲ ꓐꓯˍ ꓡꓳ꓿ ꓖꓳ ꓕꓯ ꓬꓲ ꓪꓽ ꓡꓰ ꓬꓲ ꓔꓯ ꓖꓳ ꓡꓱ ꓥ ꓠꓬꓲ ꓮꓸ ꓫꓵ ꓪꓴꓸ ꓠꓬꓲ ꓟꓳ-ꓫꓲ ꓡꓰ ꓤ ꓟꓶ ꓒꓲꓹ ꓕꓳ ꓶ ꓖꓶ ꓢꓲ ꓤ ꓟꓶ ꓔꓯ ꓙꓲ ꓝꓲ ꓠꓹ ꓟ ꓕꓳ ꓪꓽ ꓖꓶ ꓔ ꓡ ꓐꓯˍ ꓡꓳ꓿ ꓬꓰ-ꓢꓴ ꓡꓰ ꓠꓴ ꓪꓽ ꓠꓲꓹ ꓟ ꓩꓴˍ ꓟ ꓑꓶꓸ ꓓꓴ ꓟꓳ-ꓫꓲ ꓠꓽ ꓠꓴ ꓪꓽ ꓤ ꓟꓶ ꓒꓲꓹˍ ꓟ ꓔꓯ ꓓꓻ ꓔꓳꓹˍ ꓟ ꓥ ꓡꓳ꓿ ꓬꓲ ꓪꓴꓸ ꓕꓯ ꓠꓽ ꓖꓳ ꓡꓰ ꓟꓽ ꓥ꓿ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓬꓲ ꓤ ꓟꓶ ꓦꓬꓼ ꓛꓳꓽ ꓧꓪˍ ꓟ ꓑꓶꓸ ꓓꓴ ꓟꓽ ꓥ ꓥ꓿ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓬꓹ ꓠꓬ ꓦꓬꓼ ꓛꓳꓽ ꓧꓪˍ ꓟ ꓝꓴꓲ ꓬꓰˍ ꓟ ꓥꓳ꓿ ꓡꓳ ꓗꓷˍ ꓟ ꓤ ꓟꓶ ꓤ ꓔꓯ ꓫꓸ ꓢꓴˍ ꓟꓲ ꓦꓬꓼ ꓛꓳꓽ ꓧꓪˍ ꓟ ꓝꓴꓲ ꓬꓰˍ ꓟ ꓥ ꓡꓳ ꓐꓯˍ ꓡꓳ꓿ ꓖꓳ ꓡꓱ ꓠꓬ ꓛꓳꓽ ꓒꓯꓹ ꓐꓴ ꓡꓰ ꓬꓲ ꓔꓯ ꓖꓳ ꓡꓱ ꓥ ꓕꓯ ꓠꓽ ꓤ ꓟꓶ ꓟꓽ ꓧꓪ ꓠꓬ ꓟꓬꓽ ꓠꓬꓲ ꓙꓲˍ ꓡꓳ ꓐꓯˍ ꓡꓳ꓿ ꓬꓰ-ꓢꓴ ꓡꓰ ꓬꓲ ꓪꓽ ꓔꓯ ꓟꓸ ꓘꓶꓽ ꓕꓱ ꓟ ꓔꓯ ꓠꓬ ꓡ ꓞꓳ ꓥ ꓕ ꓑꓳ ꓘꓳ ꓣꓴ ꓟꓽ ꓐ ꓡ꓿ ꓮꓽ ꓟ ꓔꓯ ꓖꓶ ꓔ ꓠꓬ ꓖꓳ ꓟ ꓡꓰ ꓘꓳ ꓣꓴ ꓐ ꓡ ꓡꓳ꓿ ꓮ ꓡꓲꓳ ꓐꓯ ꓠꓬ ꓬꓲ ꓟꓹ ꓟ ꓤ ꓘꓶꓻ ꓗꓪ ꓐꓰ ꓦꓵꓻ ꓕꓯ ꓡꓰ ꓟ ꓞꓳ ꓠꓸ ꓙꓳˍ ꓡꓳ꓿ ꓞꓳ ꓤ ꓡꓰ ꓠꓸ ꓔ ꓟ ꓞꓳ ꓠꓸ ꓟꓲ ꓙꓳˍ ꓡꓳ꓿ ꓪꓴ-ꓢ ꓗꓴꓷꓼ ꓐꓱ ꓶ ꓞꓳ ꓠꓸ ꓡꓰ ꓐꓰ ꓔꓬ ꓢꓴˍ ꓟꓲ ꓙꓳˍ ꓡꓳ꓿ ꓕꓱ ꓟ ꓔꓯ ꓘꓳ ꓣꓴ ꓐ ꓡ ꓢꓴ ꓠꓬ ꓘꓳ ꓣꓴ ꓝꓲ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿